ꓮꓽ ꓙꓵ ꓢꓴ ꓔꓯ ꓧꓪꓸ ꓧꓪ ꓠꓬꓲꓸ ꓠꓬꓲ ꓠꓽ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓒ ꓗꓸ ꓡꓳ ꓒꓱ ꓪꓰ ꓑꓳꓽ ꓧꓪ ꓔꓶ ꓬꓲ ꓡꓴ ꓗꓪ ꓬꓲꓻ ꓙꓬ ꓐꓱ ꓐꓶꓽ ꓡ ꓟ ꓔꓯ ꓑꓸ ꓫꓬꓼ ꓐꓴ ꓮꓽ ꓘꓶꓸ ꓙꓳ ꓔꓬ ꓟ ꓪꓴꓸ ꓠꓬꓲ ꓬꓲꓻ ꓙꓬ ꓐꓱ ꓫꓬꓹ ꓖꓶ ꓔꓬ ꓟ ꓓꓳꓽ꓿ ꓟꓬ ꓟꓸ ꓗꓴꓷꓼ ꓬꓲꓻ ꓘꓹ ꓟꓵꓽˍ ꓐꓰ ꓟꓳꓻ ꓟꓴꓽ ꓗꓪ ꓟꓶ ꓦꓲ ꓕꓳ ꓥꓳꓽ ꓙꓲꓼ ꓡ ꓓꓴ ꓙꓳˍ ꓟ ꓪꓴꓸ ꓠꓬꓲ ꓬꓲꓻ ꓙꓬ ꓙꓲꓽ ꓡ ꓓꓴ ꓙꓳˍ ꓡꓳ ꓐꓰ ꓐꓯ ꓔ ꓟ ꓓꓳꓽ꓿ ꓗ-ꓕꓳ-ꓡꓲ ꓘꓴ ꓙꓵꓽ ꓢꓴ ꓟꓶꓽ ꓙꓲ ꓠꓽ ꓢ ꓢꓲ ꓠꓽ ꓗꓪ ꓐꓴ ꓡꓳꓸ ꓡꓳ ꓖꓪ ꓑꓮꓲ ꓬꓲꓻ ꓗꓷ ꓕꓯ ꓟꓶꓽ ꓙꓲ ꓠꓽ ꓮꓽ ꓐꓽ ꓣꓴ ꓡꓰ ꓧꓪꓸ ꓡꓰˍ ꓟ ꓓꓳꓽ꓿ ꓔꓲ ꓒ ꓪꓸ ꓔꓲ ꓩ-ꓣ-ꓢꓲ ꓠꓬ ꓟꓳꓽ-ꓖꓳ-ꓡꓲ-ꓬ ꓗꓴꓷꓼ ꓗꓪ ꓛꓲ ꓬꓰˍ ꓟ ꓓꓳꓽ꓿ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ ꓒ ꓗꓸ ꓡꓳ ꓒꓱ ꓪꓰ ꓑꓳꓽ ꓧꓪ ꓔꓶ ꓬꓲ ꓡꓴ ꓗꓪ ꓬꓲꓻ ꓙꓬ ꓐꓱ ꓐꓶꓽ ꓡ ꓟ ꓔꓯ ꓑꓸ ꓫꓬꓼ ꓐꓴ ꓮꓽ ꓘꓶꓸ ꓙꓳ ꓔꓬ ꓟ ꓪꓴꓸ ꓠꓬꓲ ꓬꓲꓻ ꓙꓬ ꓐꓱ ꓔꓯ ꓫꓬꓹ ꓖꓶ ꓔꓬ ꓡꓳ ꓐꓰ ꓐꓯ ꓔ ꓟ ꓓꓳꓽ꓿ ꓗꓷ ꓛꓲ ꓗꓴꓷꓼ ꓫꓴ ꓒ ꓗꓸ ꓡꓳ ꓒꓱ ꓪꓰ ꓑꓳꓽ ꓧꓪ ꓔꓶ ꓬꓲ ꓡꓴ ꓗꓪ ꓙꓳˍ ꓟ ꓬꓲꓻ ꓙꓬ ꓐꓱ ꓠꓬ ꓐꓶꓽ ꓡ ꓟ ꓔꓯ ꓑꓸ ꓫꓬꓼ ꓐꓴ ꓮꓽ ꓘꓶꓸ ꓙꓳ ꓔꓬ ꓟ ꓪꓴꓸ ꓠꓬꓲ ꓕꓱ ꓬꓲꓻ ꓙꓬ ꓐꓱ ꓔꓯ ꓫꓬꓹ ꓖꓶ ꓔꓬ ꓡꓳ ꓐꓰ ꓐꓯ ꓔ ꓡꓳ꓿ ꓪꓰ ꓑꓳꓽ ꓧꓪ ꓔꓶ ꓬꓲ ꓡꓴ ꓠꓬ ꓟꓳꓽ ꓪ ꓙꓲ ꓘꓹ ꓒ ꓕꓲ ꓗꓪ ꓙꓳˍ ꓟ 40 ꓗ ꓪꓴꓽˍ ꓟ ꓟꓴꓽ ꓥ ꓡꓳ ꓐꓰ ꓐꓯ ꓔ ꓡꓳ꓿ ꓬꓲꓻ ꓙꓬ ꓐꓱ ꓒ ꓕꓲ ꓗꓪ ꓪꓰ ꓑꓳꓽ ꓚꓴꓸ ꓔꓬ ꓢꓴ ꓮꓽ ꓙꓵ ꓔꓯ ꓠꓽ ꓗꓷ ꓝꓲ ꓢꓲ ꓠꓬꓲ ꓬꓲꓻ ꓙꓬ ꓐꓱ ꓫꓬꓹ ꓖꓶ ꓔꓬ ꓡꓳ ꓐꓰ ꓐꓯ ꓔ ꓡꓳ꓿ ꓬꓲꓻ ꓙꓬ ꓐꓱ ꓫꓬꓹ ꓠꓹ ꓟ ꓬꓲ ꓪꓴꓸ ꓔꓴˍ ꓟ ꓠꓬꓲ ꓠꓬ 275 ꓠꓬꓲ ꓗꓪ ꓐꓰ ꓥ ꓡꓳ ꓐꓰ ꓐꓯ ꓔ ꓡꓳ꓿ ꓬꓲꓻ ꓙꓬ ꓐꓱ ꓗꓪ ꓙꓬ ꓔꓯ ꓐ ꓡ ꓟꓬ ꓛꓲ ꓙꓵꓹ ꓔꓬ ꓡꓳ ꓐꓰ ꓐꓯ ꓔ ꓡꓳ꓿ ꓕꓱ ꓬꓲꓻ ꓙꓬ ꓐꓱ ꓒꓬꓱꓼ ꓡ ꓟ ꓠꓬ ꓗꓳꓸ ꓗꓷ ꓟ ꓙꓵꓹ ꓕꓯ ꓪꓰ ꓑꓳꓽ ꓧꓪ ꓢꓴ ꓐꓴ ꓡꓰ ꓚꓴ ꓗꓷ ꓟ ꓟꓴꓽ ꓥ ꓢꓲ ꓠꓬꓲ 40 ꓑꓯꓹ ꓟꓴˍ ꓟ ꓪꓽ ꓚꓲ ꓥ ꓡꓳ ꓐꓰ ꓐꓯ ꓔ ꓡꓳ꓿ ꓟꓶꓽ ꓦ ꓟꓬ ꓦ ꓡ ꓟ ꓙꓵꓹ ꓕꓯ ꓬꓲꓻ ꓙꓬ ꓟꓬꓽ ꓡ ꓢꓲ ꓠꓬꓲ ꓑꓸ ꓫꓬꓼ ꓐꓴ ꓐꓱ ꓶ ꓙꓳ ꓓꓴ ꓒꓬꓱꓼ ꓡ ꓟ ꓟꓲꓽ ꓥ ꓡꓳ꓿ ꓗꓳꓸ ꓗꓷ ꓟ 2020 ꓘꓳꓼ ꓕꓯ ꓥ ꓟꓲ ꓟꓴꓽ ꓡꓶꓽ ꓡ ꓢꓲ ꓠꓬꓲ ꓪꓰ ꓑꓳꓽ ꓧꓪ ꓢꓴ ꓮꓽ ꓟꓬꓹ ꓫꓵ ꓡꓰˍ ꓟ ꓟꓲꓽ ꓥ ꓡꓳ꓿ ꓗꓳꓸ ꓗꓷ ꓟ 800 ꓘꓴꓽ ꓗꓪ ꓥ ꓟꓲ ꓪꓰ ꓑꓳꓽ ꓧꓪ ꓢꓴ 33 ꓣꓳ ꓫꓵ ꓡꓰˍ ꓟ ꓥ ꓡꓳ ꓐꓰ The 74 Media ꓓꓳꓽ ꓗꓪ ꓐꓰ ꓢꓷ ꓪꓽ ꓡꓳ꓿ ꓟꓬ ꓟꓸ ꓗꓴꓷꓼ ꓬꓲꓻ ꓘꓹ ꓟꓵꓽˍ ꓐꓰ ꓟꓳꓻ ꓟꓴꓽ ꓗꓪ ꓟꓶꓽ ꓦꓲ ꓕꓳ ꓥꓳꓽ ꓙꓲꓼ ꓡ ꓓꓴ ꓙꓳˍ ꓟ ꓪꓴꓸ ꓠꓬꓲ ꓬꓲꓻ ꓙꓬ ꓙꓲꓽ ꓡ ꓓꓴ ꓙꓳˍ ꓡꓳ ꓐꓰ ꓐꓯ ꓔ ꓟ ꓓꓳꓽ꓿ 9 ꓦ ꓟ 3 ꓠꓬꓲ 2023 ꓘꓳꓼ ꓕꓯ ꓟꓬ ꓟꓸ ꓗꓴꓷꓼ ꓟꓴꓽ ꓘꓳꓼ ꓔꓯ ꓟꓳꓸ ꓢꓷꓸ ꓠꓲꓹ ꓙꓳ ꓒ ꓐꓴ ꓡꓰ ꓟꓬ ꓟꓸ ꓗꓴꓷꓼ ꓬꓲꓻ ꓘꓹ ꓟꓵꓽˍ ꓐꓰ ꓟꓳꓻ ꓟꓴꓽ ꓗꓪ ꓟꓶꓽ ꓦꓲ ꓕꓳ ꓥꓳꓽ ꓙꓲꓼ ꓡ ꓓꓴ ꓙꓳˍ ꓟ ꓪꓴꓸ ꓠꓬꓲ ꓬꓲꓻ ꓙꓬ ꓙꓲꓽ ꓡ ꓓꓴ ꓙꓳˍ ꓡꓳ ꓐꓰ ꓐꓯ ꓔ ꓡꓳ꓿ 9 ꓦ ꓟ 3 ꓠꓬꓲ ꓠꓯꓸ ꓙꓵꓹ ꓕꓯ ꓒꓲ-ꓡꓲ-ꓑꓲ ꓬꓲꓻ ꓡꓳꓽ ꓐꓱ ꓗꓪ ꓟꓶꓽ ꓦꓲ ꓕꓳ ꓥꓳꓽ ꓕꓲ ꓟ ꓒꓬꓱꓼ ꓔꓬ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓟꓬ ꓟꓸ ꓗꓴꓷꓼ ꓬꓲꓻ ꓘꓹ ꓟꓵꓽˍ ꓐꓰ ꓟꓳꓻ ꓟꓴꓽ ꓗꓪ ꓥ ꓟꓲ ꓟꓶꓽ ꓦ ꓮꓽ ꓟꓬꓹ ꓦ ꓡ ꓓꓴ ꓙꓳˍ ꓡꓳ ꓐꓰ ꓢꓷꓸ ꓠꓲꓹ ꓙꓳ ꓒ ꓐꓴ ꓡꓰ ꓐꓯ ꓔ ꓡꓳ꓿ ꓟꓬ ꓟ ꓗꓴꓷꓼ ꓘꓴꓽ ꓗꓪ ꓡꓳ ꓒꓱ ꓓꓽ ꓟꓬ ꓗꓪ ꓥ ꓟꓲ ꓟꓶꓽ ꓦ ꓦ ꓡ ꓓꓴ ꓥꓳ꓿ ꓝꓮꓲ ꓬꓲꓻ ꓘꓹ ꓟꓵꓽ ꓐꓰ ꓟꓳꓻ ꓟꓴꓽ ꓗꓪ ꓟꓶꓽ ꓦꓲ ꓕꓳ ꓥꓳꓽ ꓙꓶꓼ ꓡ ꓟ ꓪꓴꓸ ꓠꓬꓲ ꓑ ꓫꓬꓼ ꓐꓴ ꓔꓯ ꓮꓽ ꓘꓶꓹ ꓞꓲ ꓤ ꓟꓳ ꓠꓹ ꓟ ꓐꓱ ꓶ ꓟꓶꓽ ꓘꓳꓼ ꓔꓯ ꓟꓳꓸ ꓢꓷꓸ ꓠꓲꓹ ꓙꓳ ꓒ ꓐꓴ ꓡꓰ ꓐꓯ ꓔ ꓡꓳ ꓐꓰ ꓟꓬ ꓟ ꓑ ꓡꓯꓸ ꓩꓳꓸ ꓓꓳꓽ ꓗꓪ ꓐꓰ ꓢꓷ ꓪꓽ ꓡꓳ꓿ ꓗꓽ ꓕꓳ ꓡꓲ ꓘꓳ ꓣꓴ ꓢꓴ ꓟꓶꓽ ꓙꓲ ꓠꓽ ꓢ ꓢꓲ ꓠ ꓘꓴꓽ ꓗꓪ ꓮꓽ ꓐꓽ ꓣꓴ ꓐꓴ ꓐꓴ ꓡꓳꓸ ꓡꓳ ꓖꓪ ꓑꓮꓲ ꓬꓲꓻ ꓗꓷ ꓕꓯ ꓟꓶꓽ ꓙꓲ ꓠꓽ ꓮꓽ ꓐꓽ ꓣꓴ ꓧꓪꓸ ꓡꓰˍ ꓟ ꓓꓳꓽ꓿ ꓟꓶꓽ ꓙꓲ ꓠꓽ ꓢ ꓢꓲ ꓠ ꓗꓽ ꓕꓳ ꓡꓲ ꓘꓳ ꓣꓴ ꓢꓴ ꓗꓪ ꓐꓰ ꓮꓽ ꓐꓽ ꓣꓴ ꓐꓴ ꓠꓬꓲꓽ ꓧꓪꓸ ꓕꓲ ꓧꓪ ꓐꓴ ꓡꓳꓸ ꓡꓳ ꓖꓪ ꓑꓮꓲ ꓔꓯ ꓦꓲꓸ ꓦ ꓟ ꓥꓪꓽ ꓠꓬꓲ ꓗꓪ ꓐꓰ ꓗꓴꓸ ꓦ ꓟ ꓠꓬꓲꓽ ꓠꓬꓲ ꓗꓪ ꓛꓲ ꓯ ꓓꓲ ꓢꓲꓽ ꓫꓬ ꓕꓳ ꓶ ꓢꓳ ꓦꓲ ꓗꓪ ꓬꓲꓼ ꓗꓷ ꓟ ꓟꓲꓽ ꓥ ꓡꓳ꓿ ꓕꓱ ꓐꓴ ꓡꓳꓸ ꓡꓳ ꓖꓪ ꓑꓮꓲ ꓗꓪ ꓠꓬ ꓔꓲ ꓒ ꓙꓵꓽ ꓔꓶꓸ ꓗꓴꓸ ꓟ ꓗꓪ ꓐꓰ ꓮꓽ ꓐꓽ ꓣꓴ ꓐꓴ ꓐꓴ ꓡꓳꓸ ꓡꓳ ꓖꓪ ꓔꓯ ꓡꓯꓽ ꓘꓳˍ ꓟ ꓟꓲꓽ ꓥ ꓡꓳ꓿ ꓬꓲ ꓟꓶꓽ ꓗꓪ ꓐꓴ ꓡꓳꓸ ꓡꓳ ꓖꓪ ꓡꓯꓽ ꓘꓳˍ ꓟ ꓠꓬ ꓟꓶꓽ ꓙꓲ ꓠꓽ ꓮꓽ ꓐꓽ ꓣꓴˍ ꓐꓰ ꓙꓲˍ ꓟ ꓮ ꓣꓳ ꓡꓳꓸ ꓒ ꓣꓴ ꓐꓴ ꓥ ꓢꓲ ꓠꓬꓲ ꓟꓶꓽ ꓙꓲ ꓠꓽ ꓮꓽ ꓐꓽ ꓣꓴ ꓠꓬ ꓧꓪꓸ ꓡꓰˍ ꓟ ꓟꓲꓽ ꓥ ꓡꓳ꓿ ꓕꓱ ꓐꓴ ꓡꓳꓸ ꓡꓳ ꓖꓪ ꓑꓮꓲ ꓬꓲꓻ ꓗꓷ ꓬꓲ ꓔꓶ ꓐꓬꓱꓽ ꓠꓬ ꓮꓽ ꓐꓽ ꓣꓱꓽ ꓢꓲ ꓐꓴ ꓚꓲ ꓛꓬ ꓦꓲ ꓘꓴꓽ ꓔꓯ ꓧꓳꓽ ꓪꓴꓸ ꓟꓴ ꓔꓬ ꓟ ꓙꓵꓹ ꓕꓯ ꓘꓶꓻ ꓛꓲ ꓙꓲˍ ꓟ ꓕꓲ ꓒꓳꓹ ꓗꓪ ꓐꓰ ꓧꓳꓽ ꓪꓴꓸ ꓟꓴ ꓠꓹ ꓟ ꓐꓰ ꓘꓴ ꓢꓳˍ ꓐꓰ ꓚꓲ ꓛꓬ ꓟꓲꓽ ꓔꓯ ꓘꓶꓻ ꓛꓲ ꓢꓯꓼ ꓕꓴ ꓢꓲ ꓬꓰ ꓐ ꓡ ꓠꓹ ꓟ ꓐꓰ ꓬꓲꓼ ꓡ ꓟ ꓜꓽ ꓫꓵꓽ ꓓꓳ ꓫꓵꓽ ꓔꓯ ꓜꓽ ꓟꓴ ꓐ ꓡ ꓠꓹ ꓟ ꓐꓱ ꓶ ꓥ ꓡꓳ ꓐꓰ ꓟꓶꓽ ꓙꓲ ꓠꓽ ꓔꓲ ꓒ ꓬꓳ-ꓦ ꓡ ꓣꓳ ꓗꓪ ꓐꓰ ꓢꓯꓼ ꓖꓶ ꓗꓷ ꓟ ꓟꓲꓽ ꓥ ꓡꓳ꓿ ꓠꓻ ꓐ ꓠꓬꓲꓽ ꓡꓯꓼ ꓫꓴ ꓪ ꓢꓴ ꓐꓴ ꓠꓬ ꓙꓲˍ ꓟ ꓮ ꓣꓳ ꓡꓳꓸ ꓒ ꓜꓴ ꓥ ꓢꓲ ꓠꓬꓲ ꓠꓻ ꓐ ꓢ ꓪ ꓢꓴ ꓜꓴ ꓠꓬ ꓢꓲ ꓟꓯꓼ-ꓗꓷ ꓐꓳ ꓡꓴ ꓡꓳ ꓖꓪ ꓜꓴ ꓥ ꓡꓳ ꓐꓰ ꓢꓶ ꓪ ꓡꓳ꓿ ꓔꓲ ꓒ ꓪꓸ ꓔꓲ ꓩ-ꓣ-ꓢꓲ ꓠꓬ ꓟꓳꓽ-ꓖꓳ-ꓡꓲ-ꓬ ꓗꓴꓷꓼ ꓗꓪ ꓛꓲ ꓬꓰˍ ꓟ ꓓꓳ꓿ ꓔꓲ ꓒ ꓪꓸ ꓔꓲ ꓩ-ꓣ-ꓢꓲ ꓠꓬ ꓗꓴꓸ ꓦ ꓟ ꓕꓲ ꓠꓬꓲ 2023 ꓘꓳꓼ ꓕꓯ ꓟꓳꓽ-ꓖꓳ-ꓡꓲ-ꓬ ꓗꓴꓷꓼ ꓗꓪ ꓛꓲ ꓬꓰꓳ ꓐꓰ ꓐꓯ ꓔ ꓡꓳ꓿ ꓔꓲ ꓒ ꓪꓸ ꓔꓲ ꓠꓬ ꓟꓳꓽ-ꓖꓳ-ꓡꓲ-ꓬ ꓗꓴꓷꓼ ꓐꓬꓴ ꓦꓲ ꓠꓽ ꓔꓶꓸ ꓥ ꓟ ꓛꓬ ꓗꓲ ꓘꓸ ꓐꓬꓴ ꓦꓲ ꓠꓽ ꓔꓶꓸ ꓗꓪ ꓗꓴꓸ ꓦ ꓟ ꓕꓲ ꓠꓬꓲ ꓕꓯ ꓧꓪꓸ ꓧꓪꓸ ꓐꓰ ꓛꓲ ꓬꓰꓳ ꓐꓰ ꓐꓯ ꓔ ꓡꓳ꓿ ꓟꓳꓽ-ꓖꓳ-ꓡꓲ-ꓬ ꓗꓴꓷꓼ ꓝꓲ ꓓꓴˍ ꓐꓰ ꓔꓲ ꓒ ꓪꓸ ꓔꓲ ꓝꓲ ꓓꓴ ꓐꓴ ꓠꓬ ꓐꓬꓴ ꓦꓲ ꓠꓽ ꓔꓶꓸ ꓗꓪ ꓜꓲ ꓡꓯꓽ ꓘꓳ ꓗꓷ ꓟ ꓟꓲꓽ ꓥ ꓡꓳ꓿ ꓔꓲ ꓒ ꓪꓸ ꓔꓲ ꓩ-ꓣ-ꓢꓲ ꓟꓳꓽ-ꓖꓳ-ꓡꓲ-ꓬ ꓗꓴꓷꓼ ꓗꓪ ꓛꓲ ꓡ ꓟ ꓙꓵꓹ ꓕꓯ ꓟꓳꓽ-ꓖꓳ-ꓡꓲ-ꓬ ꓗꓴꓷꓼ ꓗꓪ ꓮꓽ ꓘꓶꓸ ꓛꓲ ꓒꓴꓽ ꓡꓳ ꓬꓰˍ ꓟ ꓡꓲ ꓒꓲꓼ ꓥ ꓟ ꓮꓸ ꓠꓬꓲ ꓠꓳꓸ ꓠꓳꓸ ꓕꓲ ꓗꓶꓸ ꓗꓪ ꓐꓰ ꓔꓲ ꓒ ꓪꓸ ꓔꓲ ꓩ-ꓣ-ꓢꓲ ꓔꓯ ꓘꓳ ꓣꓴ ꓗꓷ ꓟ ꓟꓲꓽ ꓥ ꓡꓳ꓿ ꓔꓲ ꓒ ꓪꓸ ꓔꓲ ꓩ-ꓣ-ꓢꓲ ꓠꓬ ꓟꓳꓽ-ꓖꓳ-ꓡꓲ-ꓬ ꓗꓴꓷꓼ ꓙꓲ-ꓢꓴ ꓢꓲꓽ ꓒ ꓐꓴˍ ꓐꓰ ꓘꓴ ꓞꓳ ꓔꓯ ꓧꓳꓽ ꓪꓴꓸ ꓟꓴ ꓔꓬ ꓢꓴ ꓐꓴˍ ꓐꓰ ꓥ ꓟꓲ ꓜꓲ ꓡꓯꓽ ꓘꓳ ꓓꓴ ꓙꓳˍ ꓟ ꓥ ꓡꓳ꓿ ꓔꓲ ꓒ ꓪꓸ ꓔꓲ ꓩ-ꓣ-ꓢꓲ ꓔꓯ ꓗꓳꓸ ꓗꓷ ꓟ ꓛꓳ ꓦ ꓕꓯ ꓟꓳꓽ-ꓖꓳ-ꓡꓲ-ꓬ ꓗꓴꓷꓼ ꓗꓪ ꓚꓳ ꓡ ꓠꓹ ꓟ ꓐꓱ ꓶ ꓙꓴꓽ ꓪ ꓙꓳ ꓢꓴ ꓐꓴ ꓡꓰ ꓘꓴ ꓗꓷ ꓟ ꓟꓲꓽ ꓥ ꓡꓳ꓿ ꓟꓳꓽ-ꓖꓳ-ꓡꓲ-ꓬ ꓗꓴꓷꓼ ꓗꓪ ꓔꓬ ꓟ ꓙꓲ-ꓢꓴ ꓢꓲ ꓤ ꓐꓴ ꓔꓯ ꓡꓳꓸ ꓠꓬꓲ ꓠꓹ ꓟ ꓐꓱ ꓶ ꓔꓲ ꓒ ꓪꓸ ꓔꓲ ꓩ-ꓣ-ꓢꓲ ꓠꓬ ꓚꓳ ꓬꓰˍ ꓟ ꓟꓲꓽ ꓥ ꓡꓳ꓿ ꓟꓳꓽ-ꓖꓳ-ꓡꓲ-ꓬ ꓗꓴꓷꓼ ꓗꓪ ꓪꓴ-ꓢ ꓦ ꓡꓱ ꓢꓴ ꓙꓲ-ꓢꓴ ꓢꓲ ꓤ ꓮꓽ ꓟꓬꓹ ꓟꓽ ꓔꓬ ꓥ ꓟꓲ ꓙꓲˍ ꓟ ꓮ ꓣꓳ ꓡꓳꓸ ꓒ ꓕꓲ ꓣꓳˍ ꓡꓰ ꓐꓰ ꓙꓲ-ꓢꓴ ꓢꓲ ꓤ ꓐꓴ ꓔꓯ ꓮꓽ ꓘꓶꓸ ꓛꓲ ꓠꓴˍ ꓟ ꓠꓲꓹ ꓟ ꓗꓪ ꓐꓰ ꓔꓲ ꓒ ꓪ ꓔꓲ ꓩ-ꓣ-ꓢꓲ ꓠꓬ ꓟꓳꓽ-ꓖꓳ-ꓡꓲ-ꓬ ꓗꓴꓷꓼ ꓗꓪ ꓚꓳ ꓬꓰˍ ꓟ ꓟꓲ ꓥ ꓡꓳ꓿ ꓔꓲ ꓒ ꓪ ꓔꓲ ꓩ-ꓣ-ꓢꓲ ꓠꓬ ꓗꓴꓷꓼ ꓙꓵꓽ ꓢꓴ ꓢꓲꓽ ꓒ ꓐꓴˍ ꓐꓰ ꓜꓲꓻ ꓡꓯꓽ ꓘꓳ ꓗꓷ ꓗꓸ ꓠꓯ ꓠꓱꓸ ꓐꓯꓼ ꓙꓵꓻ ꓠꓲꓹ ꓚꓱꓹ ꓔꓯ ꓧꓳꓽ ꓡꓱꓽ ꓔꓬ ꓢꓴ ꓐꓴ ꓔꓯ ꓥ ꓟꓲ ꓜꓲꓻ ꓡꓯꓽ ꓘꓳ ꓗꓷ ꓟ ꓟꓲ ꓥ ꓡꓳ꓿ ꓗꓳꓸ ꓗꓷ ꓟ ꓙꓵꓻ ꓕꓯ ꓟꓳꓽ-ꓖꓳ-ꓡꓲ-ꓬ ꓗꓴꓷꓼ ꓗꓪ ꓠꓬ ꓙꓲ-ꓢꓴ ꓢꓲ ꓤ ꓐꓴˍ ꓐꓰ ꓪꓴ-ꓢ ꓟꓲꓽ ꓟꓯꓻ ꓢꓴ ꓮꓽ ꓘꓶꓸ ꓛꓲ ꓔꓬ ꓫꓸ ꓟ ꓗꓴꓷꓼ ꓕꓲ ꓗꓴꓷꓼ ꓥ ꓡꓳ꓿ ꓖꓳ ꓡꓱ ꓥ ꓟꓲ 1992 ꓘꓳꓼ ꓕꓯ ꓗꓴꓷꓼ ꓙꓵꓽ ꓚꓱꓹˍ ꓐꓰ ꓦ ꓡꓱ ꓚꓱꓹ ꓔꓯ ꓙꓵꓽ ꓪ ꓙꓳ ꓢꓴ ꓐꓴ ꓡꓰ ꓗꓹ ꓘꓶꓽ ꓒꓴ ꓖꓶ ꓗꓷ ꓗꓸ ꓠꓯ ꓪꓴ-ꓢ ꓟꓲꓽ ꓟꓯꓻ ꓢꓴ ꓐꓴ ꓮꓽ ꓘꓶꓸ ꓛꓲ ꓢ ꓡꓰˍ ꓟ ꓟꓲ ꓥ ꓡꓳ꓿ ꓟꓳꓽ-ꓖꓳ-ꓡꓲ-ꓬ ꓗꓴꓷꓼ ꓗꓪ ꓠꓬ ꓗ-ꓕꓳ-ꓡꓲ ꓙꓲ-ꓢꓴ ꓢꓲ ꓤ ꓐꓴ ꓮꓽ ꓘꓶꓸ ꓛꓲ ꓟꓽ ꓔꓬ ꓟ ꓗꓴꓷꓼ ꓕꓲ ꓗꓴꓷꓼ ꓟꓲ ꓥ ꓡꓳ꓿ ꓖꓳ ꓡꓱ ꓥ ꓟꓲ ꓔꓲ ꓒ ꓪ ꓔꓲ ꓩ-ꓣ-ꓢꓲ ꓔꓯ ꓘꓳ ꓣꓴˍ ꓟ ꓗꓪ ꓠꓬ ꓮꓽ ꓘꓶꓸ ꓛꓲ ꓠꓲꓹ ꓒꓴ ꓢ ꓓꓴ ꓓꓽ ꓟ ꓙꓳˍ ꓟ ꓟꓲ ꓥ ꓡꓳ꓿ ꓔꓲ ꓒ ꓪ ꓔꓲ ꓩ-ꓣ-ꓢꓲ ꓠꓬ ꓗꓴꓷꓼ ꓗꓪ ꓪꓴꓽ ꓟꓴ ꓡ ꓚꓱꓹ ꓗꓪ ꓮ ꓡꓲ ꓐꓰ ꓔꓳꓹ ꓙ ꓠꓹ ꓟ ꓘꓴ ꓜꓲ ꓞꓳ ꓝꓮꓲ ꓤ ꓠꓱ ꓤ ꓐꓴ ꓟꓲ ꓠꓯ ꓢꓲ ꓠꓲꓹ ꓮ ꓡꓲ ꓐꓰ ꓢꓳ ꓣꓳ ꓟꓶ ꓠꓹ ꓟ ꓐꓱ ꓮꓽ ꓟꓬꓹ ꓫꓵ ꓔꓯ ꓙꓵꓽ ꓪ ꓙꓳ ꓢꓴ ꓐꓴˍ ꓐꓰ ꓖꓪꓽ ꓙꓱ ꓡꓯꓽ ꓘꓳ ꓗꓷ ꓟ ꓟꓲ ꓥ ꓡꓳ꓿ ꓔꓲ ꓒ ꓪ ꓔꓲ ꓩ-ꓣ-ꓢꓲ ꓠꓬ 831 ꓠꓬꓲ ꓗꓪ ꓐꓰ 904 ꓠꓬꓲ ꓗꓪ ꓛꓲ ꓟꓳꓽ-ꓖꓳ-ꓡꓲ-ꓬ ꓗꓴꓷꓼ ꓗꓪ ꓔꓬ ꓓꓴ ꓥ ꓡꓳ ꓐꓰ ꓢꓷ ꓪ ꓡꓳ꓿ ꓔꓲ ꓒ ꓪ ꓔꓲ ꓩ-ꓣ-ꓢꓲ ꓠꓬ ꓕꓲ ꓟꓵ ꓕꓲ ꓟꓴꓽ ꓗꓪ ꓙꓲ-ꓢꓴ ꓢꓲ ꓤ ꓐꓴ ꓔꓬ ꓗꓪ ꓚꓳ ꓗꓷ ꓟ ꓠꓬ 43 ꓧꓪꓹ ꓙꓳ ꓡꓰˍ ꓟ ꓟꓲ ꓥ ꓡꓳ꓿ ꓟꓳꓽ-ꓖꓳ-ꓡꓲ-ꓬ ꓗꓴꓷꓼ ꓗꓪ ꓗ-ꓕꓳ-ꓡꓲ ꓙꓲ-ꓢꓴ ꓢꓲ ꓤ ꓠꓬ 15000 ꓣꓳ ꓔꓬ ꓡꓳ ꓐꓰ RVA ꓓꓳꓽ ꓗꓪ ꓐꓰ ꓢꓷ ꓪ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓼ ꓫꓬꓼ ꓮꓽ ꓟꓬꓹ ꓖꓶ ꓓꓴ ꓬꓰ ꓡꓯ꓿